ꓮꓽ ꓙꓵ ꓢꓴ ꓧꓪ ꓧꓪ ꓪꓴ-ꓢ ꓐꓯ ꓘꓶ ꓗꓪ ꓐꓰ ꓢꓯꓼ ꓪꓽ ꓣꓳ ꓠꓹ ꓟ ꓬꓲ ꓙꓱ ꓛꓲ ꓡ ꓟ ꓑꓶꓸ ꓓꓴ ꓠꓲꓹ ꓟ ꓔꓯ ꓫꓬꓹ ꓙꓽ ꓖꓶ ꓢꓲ ꓠꓬꓲ ꓪꓴ-ꓢ ꓐꓯ ꓘꓶ ꓘꓳ ꓣꓴ ꓓꓴ ꓬꓰ ꓡꓯ꓿ ꓠꓬꓲꓸ ꓠꓬꓲ ꓪꓴ-ꓢ ꓐꓯ ꓘꓶ ꓗꓪ ꓐꓰ ꓢꓳ ꓙ ꓡꓯꓽ ꓘꓳ ꓠꓲꓹ ꓫꓵˍ ꓟ ꓥꓳꓽ ꓙꓱ ꓕꓳ ꓠꓯꓸꓼ ꓗꓪ ꓟꓸ ꓖꓶ ꓔ ꓟ ꓐꓯ ꓘꓶ ꓕꓲ ꓘꓶ ꓙꓳˍ꓿ ꓖꓳ ꓟ ꓗꓪ ꓐꓰ ꓵ ꓢꓲ ꓠꓬꓲ ꓮꓽ ꓙꓵ ꓢꓴ ꓔꓯ ꓢꓯꓼ ꓪꓽ ꓖꓶ ꓠꓲꓹ ꓫꓵˍ꓿ ꓥꓳꓽ ꓙꓱ ꓕꓳ 30 ꓕꓱ ꓟ 26 ꓝꓲ ꓗꓪ ꓠꓬ ꓕꓱ ꓡꓱ ꓟꓸ ꓖꓶ ꓔ ꓡꓳ꓿ ꓦꓯꓸ ꓕꓳ ꓡꓳ ꓠꓬ ꓟꓽ ꓪꓽ ꓠꓬꓲ ꓟ ꓕꓲ ꓫꓵꓽ ꓥ ꓡꓳ꓿ ꓖꓳ ꓡꓱ ꓥ ꓟꓲ ꓬꓲ ꓪꓽ ꓠꓬ ꓮꓸ ꓗꓪ ꓬꓲ ꓘꓶꓽ ꓘꓶꓽˍ ꓡꓳ꓿ ꓕꓱ ꓡꓱ ꓟꓸ ꓖꓶ ꓔ꓿ ꓦꓯꓸ ꓕꓳ ꓡꓳ ꓙ ꓖꓴ ꓔꓯ ꓠꓬꓲꓸ ꓠꓬꓲ ꓣꓳ ꓢꓳ ꓙ ꓡꓯꓽ ꓘꓳ ꓢꓲ ꓠꓬꓲ ꓦ ꓗꓪ ꓢꓯꓼ ꓪꓽ ꓒꓱ ꓡ ꓓꓴ ꓕꓱ ꓡꓱ ꓐꓰ ꓣꓴ ꓓꓴ ꓬꓰ ꓡꓯ꓿ ꓦꓯꓸ ꓕꓳ ꓡꓳ ꓐꓯˍ ꓟ ꓠꓬ ꓦꓯꓸ ꓒꓶꓽ ꓪꓴ ꓞꓲꓼ ꓙꓳˍ ꓟ ꓕꓲ ꓫꓵꓽ ꓥ ꓡꓳ꓿ ꓦꓯꓸ ꓕꓳ ꓡꓳ ꓐꓯˍ ꓟ ꓠꓬ ꓣꓳ ꓕꓯ ꓟꓵꓽ ꓗꓪ ꓟꓸ ꓝꓲ ꓟꓵꓽ ꓗꓪ ꓟꓽ ꓙꓳ꓿ ꓦꓯꓸ ꓕꓳ ꓡꓳ ꓕꓱ ꓟ ꓠꓬ ꓮ ꓡꓲ ꓫꓵꓽ ꓗꓪ ꓙꓳˍ ꓐꓯ ꓠꓬ ꓮ-ꓩꓲ-ꓗ ꓗꓪ ꓙꓳˍ ꓥꓳ꓿ ꓝꓮꓲ ꓠꓬ ꓣꓳ ꓕꓲ ꓮ-ꓢꓲ-ꓬ ꓔꓯ ꓟꓳꓸ ꓗꓪ ꓟꓲ ꓕꓱ ꓡꓱ ꓐꓰ ꓙꓳˍ ꓥꓳ꓿ ꓦꓯꓸ ꓕꓳ ꓡꓳ ꓕꓱ ꓟ ꓠꓬ ꓮ ꓡꓲ ꓗꓪ ꓔꓬ ꓐꓯ ꓠꓬ ꓬꓲ ꓪꓽ ꓬꓲ ꓘꓶꓽ ꓘꓶꓽˍ ꓟ ꓬꓲ ꓪꓽ ꓔꓬ ꓖꓴ ꓠꓬ ꓮꓸ ꓛꓲ ꓘꓴꓽ ꓠꓯꓸꓼ ꓗꓪ ꓥ ꓡꓳ ꓐꓯˍ ꓡꓳ꓿ ꓦꓯꓸ ꓕꓳ ꓡꓳ ꓠꓬ ꓟꓽ ꓪꓽ ꓠꓬꓲ ꓥ ꓟꓲ ꓮꓸ ꓠꓯꓸꓼ ꓗꓪ ꓬꓲ ꓘꓶꓽ ꓘꓶꓽ ꓢꓲ ꓠꓬꓲ ꓕꓱ ꓡꓱ ꓐꓰ ꓔꓬ ꓐ ꓡ ꓡꓳ ꓐꓰ ꓟꓸ ꓖꓶ ꓔ ꓟ ꓐꓯ ꓘꓶ ꓥ ꓡꓳ꓿ ꓬꓲ ꓪꓽ ꓠꓬ ꓮꓸ ꓛꓲ ꓮꓸ ꓟꓬ ꓗꓪ ꓮꓽ ꓤ ꓐꓰ ꓦꓯꓸ ꓒꓶꓽˍ ꓡꓰ ꓐꓰ ꓙꓲ ꓐ ꓡ ꓟ ꓙꓱꓽ ꓤ ꓕꓲ ꓫꓵꓽ ꓥ꓿ ꓝꓮꓲ ꓠꓬ ꓟꓲꓽ ꓦꓲ ꓕꓳ ꓥꓳꓽ ꓟꓶꓽ ꓦ ꓦ ꓡ ꓟ ꓕꓱ ꓡꓱ ꓫꓵꓽ ꓡꓯꓸ ꓥ ꓟꓲ ꓬꓲ ꓪꓽ ꓠꓬ ꓜꓳꓽ ꓟꓽ ꓛꓵ ꓐꓰ ꓕꓱ ꓡꓱ ꓐꓰ ꓟꓳꓻ ꓪ ꓓꓻ꓿ ꓦꓯꓸ ꓕꓳ ꓡꓳ ꓕꓱ ꓟ ꓠꓬ ꓙ ꓖꓴ ꓫꓱꓽˍ ꓟ ꓠꓯꓸꓼ ꓗꓪ ꓮꓽ ꓘꓶꓸ ꓐꓰ ꓒꓲꓼˍ ꓟ ꓕꓲ ꓫꓵꓽ ꓥ꓿ ꓦꓯꓸ ꓒꓶꓽ ꓡꓰ ꓟꓽ ꓗꓹ ꓬꓲ ꓙ ꓖꓴ ꓫꓱꓽˍ ꓟ ꓠꓬ ꓮꓽ ꓘꓶꓸ ꓐꓰ ꓒꓲꓼˍ꓿ ꓖꓳ ꓟ ꓑꓶꓸ ꓓꓴ ꓦꓯꓸ ꓕꓳ ꓡꓳ ꓕꓱ ꓟ ꓠꓬ ꓬꓲ ꓕꓯꓽ ꓢꓲ ꓪꓽ ꓠꓬꓲˍ ꓟ ꓬꓲ ꓗꓳꓸ ꓬꓲ ꓡꓽ ꓜꓽ ꓢꓴ ꓕꓱ ꓡꓱ ꓫꓵꓽ ꓔꓯ ꓟꓳꓻˍ ꓥꓳ ꓐꓯ ꓠꓬ ꓬꓲ ꓠꓬ ꓮ ꓡꓲ ꓥ ꓟꓲ ꓔꓷꓹ ꓡꓰ ꓟꓽ ꓓ ꓟ ꓕꓲ ꓫꓵꓽ ꓥ꓿ ꓖꓳ ꓡꓱ ꓥ ꓟꓲ ꓬꓲ ꓪꓽ ꓠꓬ ꓬꓲ ꓪꓽ ꓢꓯꓼ ꓪꓽ ꓐꓽ ꓓꓴ ꓔꓯ ꓬꓲ ꓪꓽ ꓢꓲ ꓬꓲ ꓖꓳ ꓓꓱ ꓮ ꓡꓲ ꓗꓹ ꓬꓲ ꓫꓱꓹ ꓮ ꓡꓲ ꓗꓹ ꓐꓯ ꓟꓽ ꓒꓬꓼ ꓢꓲ ꓖꓴ ꓡꓯ ꓥ꓿ ꓖꓳ ꓟ ꓑꓶꓸ ꓓꓴ ꓦꓯꓸ ꓕꓳ ꓡꓳ ꓕꓲ ꓫꓵꓽ ꓟ ꓠꓬ ꓮ ꓕꓯˍ ꓟꓲ ꓮꓸ ꓘꓴ ꓘꓴ ꓠꓯꓸꓼ ꓗꓪ ꓡꓰ ꓔꓬ꓾ ꓮꓸ ꓛꓲ ꓘꓴ ꓠꓯꓸꓼ ꓗꓪ ꓡꓰ ꓬꓲ ꓘꓶꓽ ꓘꓶꓽ ꓢꓲ ꓠꓬꓲ ꓔꓬ ꓡꓳ ꓕꓱ ꓡꓱ ꓐꓯ꓿ ꓦꓲ ꓢꓳꓸ ꓟ ꓗꓪ ꓮꓽ ꓘꓶꓸ ꓟꓽ ꓓꓳ ꓬꓰ ꓛꓱ ꓕꓱ ꓡꓱ ꓟꓸ ꓖꓶ ꓔ꓿ ꓦꓲ ꓢꓳꓸ ꓟ ꓓꓳ ꓬꓰ ꓥ ꓐꓯ ꓥ ꓡꓰ ꓬꓲ ꓪꓽ ꓬꓲ ꓜ ꓧꓪ ꓜꓽ ꓙꓰ ꓕꓲ ꓕꓶꓻ ꓕꓲ ꓕꓶꓻ ꓡꓰ ꓓꓳ ꓬꓰ ꓣꓳ꓿ ꓖꓳ ꓡꓱ ꓠꓬ ꓬꓲ ꓪꓽ ꓬꓲ ꓜ ꓧꓪ ꓜꓽ ꓙꓰ ꓕꓯ ꓕꓲ ꓟ ꓐꓰ ꓟꓽ ꓓꓳ ꓬꓰ꓿ ꓦꓯꓸ ꓕꓳ ꓡꓳ ꓬꓲ ꓫꓱꓹ ꓠꓬ ꓮ ꓡꓲ ꓙꓬ ꓐꓯ ꓠꓬ ꓦꓯꓸ ꓕꓳ ꓡꓳ ꓠꓬ ꓬꓲ ꓜꓴ ꓬꓰ ꓢꓲ ꓠꓬꓲ ꓙꓬ 10 ꓟ ꓕꓲ ꓜꓴ ꓥ ꓠꓬ 10 ꓟ ꓗꓪ ꓐꓰ 80 ꓟ ꓗꓪ ꓞꓲ ꓕꓲ ꓜꓴ ꓕꓱ ꓡꓱ ꓬꓰ ꓦꓲ ꓠꓬꓲ ꓬꓰ ꓠꓬ ꓙꓬ ꓡꓳ ꓣꓳ꓿ ꓖꓳ ꓡꓱ ꓠꓬ ꓦꓯꓸ ꓕꓳ ꓡꓳ ꓬꓲ ꓪꓽ ꓠꓬ ꓟꓬ ꓢꓶꓽ ꓕꓱ ꓟ ꓥ ꓟꓬꓽ ꓘꓶꓸ ꓐꓰ ꓫꓬꓼ ꓧꓹ ꓐꓷ꓾ ꓟꓬ ꓢꓶꓽ ꓥ ꓟꓬꓽ ꓘꓶꓸ ꓐꓰ ꓟꓳꓻ ꓐ ꓡ ꓐꓷ꓿ ꓬꓲ ꓪꓽ ꓔꓯ ꓜꓽ ꓡ ꓟ ꓬꓲ ꓡꓽ ꓬꓲ ꓗꓳꓸ ꓕꓱ ꓡꓱ ꓫꓵꓽ ꓔꓯ ꓥ ꓟꓲ ꓮꓽ ꓡ ꓕꓲ ꓚꓲ ꓡꓳ ꓞꓲ ꓞꓹ ꓕꓯ ꓡꓰ ꓟꓳꓻ ꓐ ꓡ ꓟ ꓟꓬ ꓜ ꓧꓹ ꓐꓷ꓿ ꓬꓲ ꓪꓽ ꓔꓯ ꓕꓱ ꓡꓱ ꓐꓰ ꓧꓹ ꓡꓳ ꓐꓰ ꓕꓱ ꓡꓱ ꓟꓸ ꓖꓶ ꓔ ꓟ ꓕꓲ ꓫꓵꓽ ꓥ꓿ ꓖꓳ ꓟ ꓑꓶꓸ ꓓꓴ ꓕꓲ ꓚꓲ ꓡꓳ ꓞꓲ ꓗꓪ ꓛꓲ ꓬꓲ ꓪꓽ ꓟꓳꓻ ꓟ ꓬꓲ ꓡꓽ ꓬꓲ ꓗꓳꓸ ꓬꓲ ꓪꓽ ꓔꓯ ꓜꓽ ꓡ ꓥꓳ ꓐꓯ ꓐꓯ ꓟ ꓬꓲ ꓡꓽ ꓬꓲ ꓗꓳꓸ ꓕꓱ ꓡꓱ ꓫꓵꓽ ꓟꓳ ꓐꓯ ꓠꓬ ꓬꓲ ꓠꓬ ꓮ ꓡꓲ ꓥ ꓟꓲ ꓮꓸ ꓛꓲ ꓘꓴꓽ ꓠꓯꓸꓼ ꓗꓪ ꓡꓰ ꓡꓱꓼ ꓢꓲ ꓠꓬꓲ ꓔꓷꓹ ꓙꓰ ꓡꓳ ꓕꓱ ꓡꓱ ꓐꓰ ꓟꓸ ꓖꓶ ꓔ꓿ ꓖꓳ ꓟ ꓑꓶꓸ ꓓꓴ ꓥꓳꓽ ꓙꓱ ꓐꓳ ꓢꓴ ꓡꓰ ꓮ ꓡꓲ ꓐꓳ ꓔ ꓐꓯ ꓠꓬ ꓦꓯꓸ ꓕꓳ ꓡꓳ ꓕꓱ ꓟ ꓠꓬ ꓟꓽ ꓪꓽ ꓠꓬꓲ ꓥ ꓟꓲ ꓢꓷꓸ ꓠꓲꓹ ꓜꓳꓽ꓾ ꓬꓲ ꓪꓽ ꓠꓬ ꓪꓴꓸ ꓠꓶꓸ ꓜꓳꓽ ꓕꓱ ꓡꓱ ꓟꓸ ꓖꓶ ꓔ꓿ ꓬꓲ ꓪꓽ ꓠꓬ ꓮꓸ ꓛꓲ ꓠꓯꓸꓼ ꓗꓪ ꓬꓲ ꓘꓶꓻ ꓘꓶꓻ ꓢꓲ ꓠꓬꓲ ꓔꓬ ꓐ ꓡ ꓕꓱ ꓡꓱ ꓟꓸ ꓖꓶ ꓔ꓿ ꓖꓳ ꓡꓱ ꓠꓬ ꓬꓲ ꓪꓽ ꓠꓯꓸꓼ ꓗꓪ ꓐꓰ ꓮꓽ ꓣꓳ ꓮ ꓡꓲ ꓫꓵꓽ ꓦ ꓔꓯ ꓟꓳꓸ ꓗꓪ ꓔꓯ ꓢꓳ ꓓꓴ ꓙꓳ ꓐꓯ ꓠꓬ ꓦꓯꓸ ꓕꓳ ꓡꓳ ꓕꓱ ꓕꓶꓻ ꓠꓬ ꓬꓲ ꓪꓽ ꓖꓳ ꓓꓱ ꓔꓯ ꓬꓲ ꓪꓽ ꓢꓲ ꓬꓲ ꓪꓽ ꓠꓬ ꓢꓯꓼ ꓐꓽ ꓟ ꓕꓲ ꓫꓵꓽ ꓥ꓾ ꓢꓯꓼ ꓐꓽ ꓟ ꓙꓱꓽ ꓤ ꓥ ꓐꓯ ꓟ ꓬꓲ ꓪꓽ ꓢꓲ꓿ ꓝꓮꓲ ꓠꓬ ꓬꓲ ꓪꓽ ꓖꓳ ꓓꓱ ꓕꓲ ꓪꓴꓽ ꓗꓹ ꓐꓯ ꓟ ꓟꓲ ꓬꓲ ꓪꓽ ꓢꓲ꓾ ꓬꓲ ꓪꓽ ꓖꓳ ꓓꓱ ꓔꓯ ꓬꓲ ꓪꓽ ꓢꓲ ꓡꓳ꓿ ꓬꓲ ꓪꓽ ꓕꓯꓽ ꓢꓲ ꓢꓯꓼ ꓜꓴ ꓪꓽ ꓠꓬꓲ ꓟ ꓬꓲ ꓡꓽ ꓬꓲ ꓗꓳꓸ ꓕꓲ ꓕꓶꓻ ꓬꓲ ꓖꓼ ꓡ ꓥꓳ ꓐꓯ ꓠꓬ ꓖꓳ ꓟꓶ ꓤ ꓖꓼ ꓟꓽ ꓛꓵ ꓖꓼ ꓟꓶ ꓡꓰ ꓥꓳ ꓐꓯ ꓟ ꓔꓯ ꓥ ꓟꓲ ꓬꓲ ꓪꓽ ꓢꓲ꓿ ꓖꓳ ꓟ ꓑꓶꓸ ꓓꓴ ꓬꓲ ꓪꓽ ꓠꓬ ꓮ ꓡꓲ ꓗꓪ ꓔꓬ ꓐꓯ ꓠꓬ ꓮꓸ ꓛꓲ ꓘꓴꓽ ꓠꓯꓸꓼ ꓗꓪ ꓔꓬ ꓡꓳ ꓕꓱ ꓡꓱ ꓐꓰ ꓟꓸ ꓖꓶ ꓔ ꓡꓳ꓿ ꓣꓳ ꓔꓯ ꓢꓳ ꓓꓴ ꓮ ꓡꓲ ꓫꓵꓽ ꓙꓳ ꓐꓯ ꓠꓬ ꓠꓬꓲꓸ ꓠꓬꓲ ꓟꓲ ꓛꓬ ꓕꓱ ꓟ ꓕꓯꓽ ꓢꓲ ꓗꓪ ꓢ-ꓓꓯ ꓠꓬ ꓮꓽ ꓘꓶꓸ ꓐꓰ ꓪꓴꓸ ꓠꓶꓸ ꓜꓳ ꓜꓳ ꓡꓰ ꓣꓳ ꓔꓯ ꓬꓲ ꓪꓽ ꓮꓽ ꓟꓬꓹ ꓐꓰ ꓕꓴ ꓔꓬ꓿ ꓖꓳ ꓡꓱ ꓠꓬ ꓬꓲ ꓪꓽ ꓕꓴ ꓔꓬ ꓟ ꓘꓴꓽ ꓠꓯꓸꓼ ꓗꓪ ꓣꓳ ꓠꓬ ꓟꓽ ꓓꓵꓽ ꓙꓰ ꓠꓹ ꓟ ꓐꓱ ꓮ ꓡꓲ ꓟ ꓘꓴꓽ ꓠꓯꓸꓼ ꓗꓪ ꓑꓬ ꓔꓬ ꓠ ꓗꓹ ꓐꓯ ꓠꓬ ꓮꓸ ꓛꓲ ꓥ ꓟ ꓢꓲ ꓒꓽ ꓬꓰ-ꓢꓴ ꓠꓯꓸꓼ ꓗꓪ ꓣꓳ ꓠꓬ ꓑꓬ ꓔꓬ ꓠ ꓗꓹ꓿ ꓦꓯꓸ ꓕꓳ ꓡꓳ ꓕꓲ ꓕꓶꓻ ꓠꓬ ꓬꓲ ꓪꓽ ꓤꓲ ꓬꓲ ꓪꓽ ꓤꓲ ꓗꓪ ꓥꓳ ꓡꓳꓸ ꓖꓴ ꓐꓰ ꓔꓬ ꓖꓴ ꓠꓬ ꓮ ꓡꓲ ꓪꓽ ꓮ ꓡꓲ ꓗꓪ ꓥ ꓐꓰ ꓠꓬ ꓮꓸ ꓛꓲ ꓘꓴ ꓠꓯꓸꓼ ꓗꓪ ꓥ꓿ ꓖꓳ ꓟ ꓡꓰ ꓐꓰ ꓣꓳ ꓤꓲ ꓥ ꓟꓲ ꓮ ꓡꓲ ꓘꓴ ꓠꓯꓸꓼ ꓗꓪ ꓠꓲꓹ ꓘꓪ ꓫꓵ ꓓꓴ ꓦ ꓠꓲꓹ ꓪꓴꓽ ꓓꓴ ꓙꓳ ꓦ ꓡꓲ ꓐꓳ ꓓꓴ ꓙꓳ ꓐꓰ ꓠꓬ ꓮꓸ ꓛꓲ ꓥ ꓟ ꓢꓲ ꓒꓽ ꓬꓰ-ꓢꓴ ꓠꓯꓸꓼ ꓗꓪ ꓡꓰ ꓣꓳ ꓐꓱ ꓠꓬ ꓔꓬ ꓖꓴ ꓦ ꓕꓱ ꓡꓱ ꓐꓰ ꓟꓸ ꓶ ꓔ꓿ ꓝꓮꓲ ꓕꓲ ꓟ ꓠꓬ ꓦꓯꓸ ꓕꓳ ꓡꓳ ꓕꓲ ꓕꓶꓻ ꓠꓬ ꓬꓲ ꓪꓽ ꓟꓬ ꓢꓶꓽ ꓕꓲ ꓟ ꓟꓬ ꓜꓽ ꓮꓽ ꓘꓶꓸ ꓐꓰ ꓧꓹ ꓟꓬ ꓜꓽ ꓧꓹ ꓟ ꓑꓶꓸ ꓓꓴ ꓮꓽ ꓶꓸ ꓞꓲ ꓗꓪ ꓐꓰ ꓔꓬ ꓕꓯ ꓡꓰ ꓬꓲ ꓪꓽ ꓔꓯ ꓠꓬ ꓮ ꓡꓲ ꓬꓲ ꓡꓽ ꓬꓲ ꓗꓳꓸ ꓠꓬ ꓜꓽ ꓡ ꓥꓳ ꓐꓯˍ ꓟ ꓔꓯ ꓬꓲ ꓪꓽ ꓢꓲ ꓕꓲ ꓟ ꓡꓰ ꓐꓰ ꓣꓳ ꓥ ꓟꓲ ꓣꓳ ꓦ ꓟꓬ ꓢꓶꓽ ꓕꓲ ꓟ ꓗꓪ ꓐꓰ ꓢ-ꓓꓯ ꓬꓲ ꓚꓵ ꓬꓲ ꓢ-ꓓꓯ ꓡꓰ ꓣꓳ ꓔꓯ ꓫꓵꓽ ꓠꓬꓲ ꓡ ꓓꓴ ꓤꓹ ꓠꓬꓲ ꓡ ꓓꓴ ꓕꓲ ꓟ ꓔꓯ ꓟꓳꓻ ꓐ ꓡ ꓠꓹ ꓟ ꓐꓬꓱꓼ ꓦ ꓟꓬ ꓢꓶꓽ ꓕꓲ ꓟ ꓫꓬꓼ ꓜꓳ ꓠꓹ ꓟ ꓮꓽ ꓘꓶꓸ ꓐꓰ ꓣꓳ ꓚꓬ꓿ ꓖꓳ ꓡꓱ ꓠꓬ ꓣꓳ ꓕꓲ ꓟ ꓠꓯꓸꓼ ꓗꓪ ꓐꓯ ꓗꓴꓸ ꓗꓷ ꓟ ꓠꓯꓸꓼ ꓗꓪ ꓦꓯꓸ ꓕꓳ ꓡꓳ ꓠꓬ ꓢꓯꓼ ꓪꓽ ꓐꓹ ꓟ ꓙꓱꓽ ꓤ ꓕꓲ ꓫꓵꓽ ꓥ꓿ ꓝꓮꓲ ꓠꓬ ꓬꓲ ꓪꓽ ꓠꓬ ꓮ ꓡꓲ ꓗꓪ ꓔꓬ ꓥ ꓟꓲ ꓕꓲ ꓟ ꓐꓰ ꓟꓽ ꓔꓬ꓾ ꓬꓲ ꓜꓲ ꓬꓲ ꓢꓲ ꓠꓬꓲ ꓔꓬ ꓡꓳ꓿ ꓕꓲ ꓟ ꓣꓳ ꓐꓬꓱꓼ ꓔꓯ ꓢꓴ ꓓꓴ ꓪꓴ-ꓢ ꓦ ꓡꓱ ꓢꓴ ꓥꓳ ꓐꓯ ꓠꓬ ꓮ ꓕꓯ ꓥ ꓟꓲ ꓕꓲ ꓣꓳ ꓔꓱꓸ ꓐꓰ ꓔꓬ ꓟ ꓠꓬ ꓟꓽ ꓧꓹ꓿ ꓪꓴ-ꓢ ꓦ ꓡꓱ ꓢꓴ ꓠꓬ ꓮ ꓕꓯ ꓟꓲ ꓣꓳ ꓪꓴ-ꓢ ꓡ ꓞꓳ ꓐꓴ ꓐꓰ ꓕꓲ ꓡꓰ ꓐꓰ ꓔꓬ ꓠ ꓗꓹ꓿ ꓪꓴ-ꓢ ꓡ ꓞꓳ ꓐꓴ ꓢꓯꓼ ꓖꓶ ꓗꓴꓸ ꓢꓴ ꓠꓯꓸꓼ ꓗꓪ ꓪꓽ ꓘꓴ ꓙ ꓡꓯꓽ ꓘꓳ ꓗꓴꓸ ꓢꓴ ꓠꓯꓸꓼ ꓗꓪ ꓣꓳ ꓠꓬ ꓕꓲ ꓡꓰ ꓐꓰ ꓔꓬ ꓠ ꓗꓹ ꓐꓰ ꓕꓲ ꓡꓰ ꓐꓰ ꓬꓲ ꓪꓽ ꓦꓯꓸ ꓕꓳ ꓡꓳ ꓐꓴ ꓗꓪ ꓐꓰ ꓣꓳ ꓔꓯ ꓢꓴ ꓓꓴ ꓕꓲ ꓡꓰ ꓐꓰ ꓣꓴ ꓟꓴ ꓪ ꓓ꓿ ꓮ ꓡꓲ ꓗꓪ ꓙꓲ ꓛꓲ ꓥ ꓟꓲ ꓣꓳ ꓠꓬ ꓗꓹ ꓘꓶꓽ ꓓꓳ ꓬꓰ ꓥ ꓟꓲ ꓣꓳ ꓑꓰꓺ ꓬꓰ ꓟ ꓠꓬꓲ ꓖꓴ ꓗꓪ ꓪꓽ ꓘꓴ ꓦꓲ ꓧꓪ ꓢꓲ ꓠꓬꓲ ꓖꓴ ꓗꓪ ꓣꓳ ꓔꓯ ꓪꓽ ꓘꓴ ꓖꓶ ꓪꓽ ꓘꓴ ꓙ ꓐ ꓡ ꓢꓴ ꓢꓯꓼ ꓖꓶ ꓙ ꓐ ꓡ ꓢꓴ ꓦ ꓔꓯ ꓟꓳꓸ ꓪ ꓫꓬꓹ ꓑꓱ ꓖꓶ ꓢꓴ ꓕꓱ ꓡꓱ ꓫꓵꓽ ꓔꓯ ꓣꓳ ꓠꓬ ꓧꓪ ꓢꓲ ꓠꓬꓲ ꓕꓲ ꓡꓰ ꓐꓰ ꓔꓬ ꓠ ꓗꓹ ꓐꓰ ꓕꓲ ꓡꓰ ꓐꓰ ꓦꓯꓸ ꓕꓳ ꓡꓳ ꓐꓴ ꓗꓪ ꓐꓰ ꓣꓳ ꓔꓯ ꓢꓳ ꓓꓴ ꓕꓲ ꓡꓰ ꓐꓰ ꓣꓴ ꓟꓶˍ꓿ ꓖꓳ ꓟ ꓑꓶꓸ ꓓꓴ ꓣꓳ ꓥ ꓟꓲ ꓦꓯꓸ ꓕꓳ ꓡꓳ ꓡꓰ ꓐꓰ ꓢꓲ ꓠꓲꓹ ꓜꓳ ꓢꓴ ꓒꓱ ꓡ ꓠꓲꓹ ꓫꓵˍ ꓥꓳ ꓐꓯ ꓠꓬ ꓬꓲ ꓪꓴꓸ ꓕꓲ ꓫꓵꓽ ꓢꓲ ꓒꓽ ꓬꓰ-ꓢꓴ ꓠꓯꓸꓼ ꓗꓪ ꓣꓳ ꓑꓬ ꓠꓬ ꓔꓯ ꓠ ꓗꓹ꓿ ꓢꓲ ꓒꓽ ꓬꓰ-ꓢꓴ ꓠꓬ ꓣꓳ ꓐꓱ ꓠꓬ ꓮꓸ ꓛꓲ ꓥ꓿ ꓖꓳ ꓟ ꓑꓶꓸ ꓓꓴ ꓮꓸ ꓛꓲ ꓥ ꓟ ꓢꓲ ꓒꓽ ꓬꓰ-ꓢꓴ ꓠꓯꓸꓼ ꓗꓪ ꓣꓳ ꓑꓬ ꓠꓬ ꓔꓯ ꓠ ꓗꓹ꓿ ꓠꓬꓲ ꓫꓵꓽ ꓕꓲ ꓫꓵꓽ ꓠꓬ ꓣꓳ ꓦ ꓟꓬ ꓢꓶꓽ ꓒꓴ ꓔ ꓢꓲ ꓠꓬꓲ ꓮ ꓡꓲ ꓕꓲ ꓔꓳꓸ ꓗꓪ ꓣꓳ ꓔꓯ ꓢ-ꓓꓯ ꓤ ꓠꓬꓲ ꓓꓴ ꓓꓵꓽ ꓡ ꓗꓪ ꓐꓷˍ ꓐꓯˍ ꓟ ꓔꓯ ꓮ ꓕꓯ ꓥ ꓟꓲ ꓤ ꓟꓳ ꓔꓬ ꓠ ꓗꓹ꓿ ꓢ ꓟ ꓕꓲ ꓟ ꓠꓬ ꓣꓳ ꓮ ꓡꓲ ꓗꓪ ꓔꓬ ꓥ ꓟꓲ ꓪꓴ-ꓢ ꓦ ꓡꓱ ꓢꓴ ꓐꓴ ꓔꓬ ꓟ ꓠꓬꓲ ꓖꓴ ꓗꓪ ꓣꓳ ꓠꓬ ꓙꓻ ꓡꓯꓽ ꓘꓳˍ ꓟ ꓕꓱ ꓡꓱ ꓫꓵꓽ ꓬꓰ ꓠ ꓗꓹ꓿ ꓕꓱ ꓡꓱ ꓐꓰ ꓫꓬꓼ ꓖꓶ ꓠꓲꓹ ꓫꓵ꓿ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓘꓳ ꓣꓴ ꓟꓶ ꓡꓰ ꓚꓰ ꓗꓷ ꓐꓳ ꓟꓳ꓿ ꓧꓪ ꓧꓪ ꓝꓮꓲ ꓡꓯꓼ ꓫꓵ ꓟꓳ ꓡꓯꓽ ꓘꓳ ꓡꓳ ꓬꓰ ꓡꓯ꓿